ꓕꓲ ꓟꓵ ꓕꓲ ꓟꓽ ꓗꓪ ꓔꓬ ꓟ ꓠꓬꓲ ꓠꓹ ꓟ ꓐꓹ ꓟ ꓬꓲꓼ ꓤ ꓠꓬꓲ ꓤ ꓐꓴ ꓮꓽ ꓙꓵ ꓢꓴ ꓔꓯ ꓧꓪ ꓧꓪ ꓐꓰ ꓐꓯ ꓩꓴ ꓡ ꓥꓳ꓿ ꓠꓬꓲ ꓠꓬꓲ ꓥꓯ ꓤ ꓠꓴ ꓤ ꓐꓴ ꓦ ꓡꓱ ꓖꓴ ꓐꓯ ꓟ ꓕꓱ ꓕꓲ ꓒꓳꓹ ꓗꓪ ꓐꓰ ꓢꓶ ꓙ ꓟꓳ ꓙ ꓩꓴ ꓡ ꓥꓳ꓿ ꓥꓪ ꓘꓳ ꓛꓲ ꓡꓳˍ ꓟ ꓤ ꓠꓴ ꓤ ꓕꓲ ꓣꓳ ꓐꓰ ꓬꓲ ꓐꓹ ꓐ ꓠꓬ ꓬꓲꓻ ꓙꓰ ꓮꓽ ꓘꓶꓸ ꓙꓲˍ ꓟ ꓓꓽ ꓖꓴ ꓕꓲ ꓟꓽ ꓗꓪ ꓚ ꓙꓰ ꓠꓹ ꓟ ꓢꓯꓼ ꓕꓴˍ ꓡꓳ꓿ ꓓꓽ ꓖꓴ ꓐꓯˍ ꓟ ꓠꓬ ꓞꓳ ꓤ ꓚ ꓙꓰˍ ꓕꓯ ꓶꓻ ꓡꓶꓻˍ ꓡꓳ꓿ ꓣꓳ ꓟꓽ ꓬꓰˍ ꓟꓴ ꓕꓯ ꓠꓬ ꓞꓰꓻ ꓬꓲꓼ ꓡ ꓟ ꓥ ꓡꓳ꓿ ꓖꓳ ꓟ ꓪꓴꓸ ꓠꓬꓲ ꓤ ꓠꓴ ꓤ ꓬꓲ ꓐꓹ ꓐ ꓠꓬ ꓙꓽ ꓫꓸ ꓟ ꓑꓶꓸ ꓓꓴ ꓬꓲ ꓤ ꓟꓶ ꓔꓯ ꓕꓱ ꓡꓱ ꓐꓯ ꓗꓷˍ ꓡꓳ꓿ ꓬꓲ ꓐꓹ ꓐ ꓡꓰ ꓥꓪ ꓤ ꓟꓶꓽꓳ꓾ ꓮ ꓐ ꓡꓰ ꓒꓯꓹ ꓔꓯ ꓗ ꓗ ꓜꓱꓽ ꓥ ꓐꓰ ꓐꓯˍ ꓡꓳ꓿ ꓮ ꓡꓲ ꓗꓷ ꓡꓲ ꓡ ꓐꓯ ꓥ ꓟꓲ ꓮ ꓐ ꓡꓰ ꓒꓯꓹ ꓔꓯ ꓕ ꓡꓲ ꓗꓷ ꓥ ꓐꓰ ꓐꓯˍ ꓡꓳ꓿ ꓤ ꓠꓴ ꓡꓰ ꓮ ꓐꓽꓳ꓾ ꓥꓪ ꓡꓰ ꓒꓯꓹ ꓔꓯ ꓜꓱꓽ ꓗꓷ ꓡꓯ ꓐꓰ ꓐꓯˍ ꓡꓳ꓿ ꓬꓲ ꓐꓹ ꓐ ꓡꓰ ꓮꓸ ꓫꓵ ꓪꓴꓸ ꓠꓬꓲ ꓥ ꓐꓰ ꓠꓽ ꓠꓬꓲˍ ꓕꓯ ꓮ ꓐ ꓡꓰ ꓒꓯꓹ ꓔꓯ ꓥꓪ ꓜꓱꓽˍ ꓟ ꓐꓰ ꓥꓪ ꓡꓰ ꓒꓯꓹ ꓔꓯ ꓮ ꓐ ꓜꓱꓽ ꓖꓶˍ ꓟ ꓕꓲ ꓫꓵꓽ ꓡꓰ ꓟꓽ ꓥ ꓡ ꓐꓰ ꓐꓯˍ ꓡꓳ꓿ ꓖꓳ ꓕꓯ ꓬꓲ ꓐꓹ ꓐ ꓡꓰ ꓟꓽ ꓫꓴꓹ ꓡꓰ ꓧꓳ ꓥꓪ ꓤ ꓟꓶ꓾ ꓥꓪ ꓤ ꓟꓶ ꓠꓴ ꓠꓬ ꓙꓴ ꓡꓰ ꓢꓲ ꓮ ꓐ ꓡꓰ ꓒꓯꓹ ꓔꓯ ꓠꓴ ꓡꓰ ꓡꓲ ꓡꓲ ꓗꓷ ꓡ ꓥꓳ꓿ ꓖꓳ ꓡꓱ ꓐꓯ ꓥ ꓟꓲ ꓮ ꓐ ꓠꓽ ꓥꓪ ꓤ ꓟꓶ ꓠꓴ ꓡꓰ ꓒꓯꓹ ꓔꓯ ꓮꓸ ꓫꓵ ꓗꓷ ꓡ ꓥ ꓟꓲ ꓮ ꓡꓲ ꓫꓵ ꓔꓳꓹ ꓜꓳꓽ ꓡ ꓥ ꓟꓲ ꓟꓽ ꓡꓲ ꓗꓷ ꓐꓰ ꓒꓳꓹ ꓖꓶˍ ꓡꓳ꓿ ꓠꓬꓲꓸ ꓠꓬꓲ ꓟ ꓟꓸ ꓟꓲ ꓗꓪ ꓐꓰ ꓣꓳ ꓮꓸ ꓫꓵ ꓢꓷ ꓪ ꓓꓻ ꓐꓯ ꓠꓬ ꓤ ꓠꓴ ꓤ ꓐꓴ ꓮ ꓐ ꓮ ꓟ ꓐꓴ ꓠꓯꓸꓼ ꓗꓪ ꓦ ꓡꓱ ꓖꓴ ꓙꓳˍ ꓟ ꓐꓰ ꓮ ꓐ ꓮ ꓟ ꓐꓴ ꓥ ꓟꓲ ꓤ ꓠꓴ ꓤ ꓐꓴ ꓕꓲ ꓤꓶꓻ ꓡꓱꓸꓼ ꓗꓪ ꓦ ꓡꓱ ꓐꓳ ꓓꓴ ꓙꓳ ꓡꓰ ꓝꓲ ꓠꓹ ꓟ ꓐꓱ ꓶ ꓬꓲ ꓪꓽ ꓟꓬꓱꓽ ꓬꓰˍ ꓟ ꓢꓯꓼ ꓕꓴˍ ꓟ ꓫꓸ ꓕꓴˍ ꓟ ꓕꓱ ꓡꓱ ꓫꓵꓽ ꓔꓯ ꓤ ꓟꓳ ꓢꓲ ꓔꓬ ꓠꓹ ꓟ ꓥ ꓡꓳ꓿ ꓠꓬꓲꓸ ꓠꓬꓲ ꓟ ꓟꓸ ꓟꓲ ꓕꓱ ꓟ ꓗꓪ ꓐꓰ ꓮ ꓐ ꓕꓲ ꓣꓳ ꓥꓯ ꓤ ꓠꓴ ꓤ ꓐꓴ ꓔꓯ ꓮ ꓟꓬ ꓗꓪ ꓛꓲ ꓠꓲꓹ ꓠꓴˍ ꓟ ꓐꓰ ꓤ ꓠꓴ ꓤ ꓥ ꓟꓲ ꓥꓪ ꓮ ꓐ ꓥꓳ ꓐꓰ ꓐꓰ ꓢꓲ ꓦ ꓡꓱ ꓐꓳˍ ꓟ ꓟꓸ ꓟꓲ ꓔꓯ ꓣꓳ ꓢꓷ ꓪ ꓓꓻˍ ꓟ ꓥ ꓡꓳ꓿ ꓠ ꓡꓳ ꓘꓴ ꓙ ꓢꓴ ꓐꓴ ꓔꓯ ꓮꓽ ꓘꓶꓻ ꓫ ꓟꓳ ꓪ꓿ ꓮꓽ ꓙꓵ ꓢꓲ ꓧꓪ ꓧꓪ꓿